RVA ꓡꓲ ꓢꓴ ꓢꓯꓼ ꓠ ꓠꓹ ꓔꓬ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓔꓬ ꓡ꓿ ꓠꓬꓲꓸ ꓠꓬꓲ ꓟ ꓦꓬꓼ ꓠꓬꓲ ꓗꓳ-ꓐꓲ ꓠꓻ ꓫꓵꓽ ꓑꓶꓸ ꓓꓴ ꓟꓲ ꓠꓯ ꓡ ꓞꓳ ꓢꓯꓼ ꓟꓬ ꓮꓽ ꓟꓬꓹ ꓟꓶ ꓡꓰ ꓖꓴ꓿ ꓖꓳ ꓟ ꓡꓰ ꓐꓰ ꓠꓬꓲꓸ ꓠꓬꓲ ꓣꓳꓽ ꓟꓵꓽ ꓣꓳꓽ ꓡꓳ ꓗꓪ ꓟꓬꓽ ꓠꓬꓲ ꓠꓻ ꓫꓵꓽ ꓕꓱ ꓟ ꓘꓶꓸ ꓦꓶ ꓡꓳ꓿ ꓟꓬꓽ ꓠꓬꓲ ꓘꓶꓻ ꓡꓶꓽ ꓡꓳ꓿ ꓣꓳꓽ ꓐꓳ ꓒꓵꓽ ꓔꓬ ꓟ ꓟꓸ ꓒ ꓟꓸ ꓟ ꓞꓳ ꓪꓴꓽ ꓞꓳ ꓟ ꓮꓽ ꓟꓬꓹ ꓣꓳ ꓢꓯꓼ ꓟꓬ ꓟꓶ ꓡꓰꓳ꓿ ꓕꓱ ꓟ ꓠꓬ ꓣꓳꓽ ꓠꓯꓸꓼ ꓗꓪ ꓬꓰ ꓟꓳ ꓓꓴ ꓢꓯꓼ ꓐꓽ ꓡꓰˍ ꓟ ꓪꓴꓸ ꓠꓬꓲ ꓔꓳꓹ ꓜꓳꓽ ꓡ ꓟ ꓫꓸ ꓙꓵ ꓟꓶ ꓚꓰ ꓓꓴ ꓕꓲ ꓫꓵꓽ ꓥ ꓡꓳ꓿ ꓗꓳ-ꓐꓲ ꓠꓻ ꓫꓵꓽ ꓕꓱ ꓟ ꓠꓬ ꓡ ꓞꓳ ꓕꓲ ꓣꓳ ꓐꓰ ꓕꓲ ꓣꓳ ꓗꓳ ꓡꓳ ꓗꓪ ꓬꓲ ꓚꓱꓹ ꓮꓽ ꓟꓬꓹ ꓚꓱꓹ ꓗꓪ ꓐꓰ ꓠꓷꓼ ꓢ ꓟ ꓠꓻ ꓫꓵꓽ ꓥ ꓡꓳ꓿ ꓠꓬꓲꓸ ꓠꓬꓲ ꓟ ꓦꓬꓼ ꓠꓬꓲ ꓗꓪ ꓠꓻ ꓫꓵꓽ ꓕꓱ ꓟ ꓠꓬ ꓣꓳꓽ ꓚꓲ ꓛꓬ ꓦꓲ ꓗꓪ ꓔꓬ ꓢꓲ ꓠꓯ ꓞꓲꓼ ꓫꓬꓹ ꓓꓻ ꓡꓳ꓿ ꓖꓳ ꓡꓱ ꓥ ꓟꓲ ꓣꓳꓽ ꓠꓲꓹ ꓟ ꓗꓪ ꓦ ꓦ ꓛꓬ ꓟꓽ ꓓ꓿ ꓣꓳꓽ ꓠꓯꓸꓼ ꓗꓪ ꓠꓻ ꓫꓵꓽ ꓠꓷꓼ ꓡꓰꓳ ꓐꓯ ꓓꓴ ꓟ ꓢꓷꓸ ꓡꓰ ꓓꓴ ꓬꓲ ꓚꓱꓹ ꓮꓽ ꓟꓬꓹ ꓚꓱꓹ ꓙꓳ ꓐꓷ꓿ ꓖꓳ ꓗꓪ ꓠꓬ ꓓ-ꓪꓴ ꓣꓳꓽ ꓢꓷꓸ ꓠꓸ ꓔ ꓟ ꓠꓬ ꓣꓳꓽ ꓧꓪꓽ ꓗꓳ ꓓꓱꓽ ꓗꓪ ꓬꓲ ꓜꓲꓹ ꓠꓹ ꓪ ꓡꓰ ꓐꓰ ꓛꓴ ꓞ ꓢꓲ ꓬꓲ ꓝꓲꓸ ꓬꓲ ꓟꓲ ꓘꓳꓼˍ ꓟ ꓕꓱ ꓡꓱ ꓫꓵꓽ ꓔꓳꓹ ꓜꓳꓽ ꓡ ꓥꓳ꓿ ꓕꓱ ꓟ ꓟꓲ ꓗꓳ-ꓐꓲ ꓠꓻ ꓫꓵꓽ ꓥ ꓟ ꓢꓷꓸ ꓡꓰ ꓓꓴ ꓕꓲ ꓟ ꓥꓳ꓿ ꓠꓬꓲ ꓫꓵꓽ ꓕꓲ ꓫꓵꓽ ꓗꓪ ꓠꓬ ꓬꓲ ꓜꓶꓻ ꓟꓽ ꓙꓳ ꓮꓽ ꓔꓳ ꓦ ꓕꓲ ꓗ ꓢꓯꓼ ꓐꓽ ꓪꓴꓽ ꓧꓶꓸ ꓫꓵꓽ ꓕꓱ ꓡꓱ ꓫꓵꓽ ꓟꓲ ꓔꓳꓹ ꓜꓳꓽ ꓡ ꓚꓰꓼ ꓥꓳ꓿ ꓢ ꓗꓪ ꓠꓬ ꓣꓳꓽ ꓟꓽ ꓓ ꓢꓷꓸ ꓪ ꓓꓻ ꓟ ꓠꓬ ꓣꓳꓽ ꓠꓯꓸꓼ ꓗꓪ ꓮꓸ ꓫꓵ ꓬꓲ ꓐꓯꓼ ꓟꓲ ꓣꓳꓽ ꓟꓽ ꓪ ꓝꓮꓲ ꓣꓳꓽ ꓜꓽˍ ꓟ ꓜꓽ ꓫꓵꓽ ꓜꓽ ꓪꓳ ꓥ ꓔ ꓑꓳꓸ ꓗꓪ ꓜꓽ ꓟꓽ ꓙꓲˍ ꓪ ꓡꓰ ꓮꓸ ꓫꓵ ꓖꓶ ꓟꓽ ꓢꓪꓸ ꓪ ꓡꓰ ꓕꓱ ꓡꓱ ꓜꓽ ꓜꓲꓼ ꓬꓰ ꓐꓷˍ ꓠꓬ ꓠꓴ ꓮꓽ ꓘꓶꓸ ꓬꓰ ꓟꓴ ꓛꓬ ꓥꓳ ꓟ ꓥꓳ꓿ ꓡꓲ ꓗꓪ ꓠꓬ ꓛꓱꓽ ꓐꓲ ꓗꓪ ꓠꓻ ꓡ ꓥꓳ꓿ ꓥꓪ ꓗꓪ ꓠꓬ ꓣꓳ ꓪꓴꓸ ꓓꓵ ꓗꓪ ꓕꓲ ꓕꓶꓻ ꓗꓸ ꓢꓷꓸ ꓠꓻ ꓟ ꓫꓸ ꓠꓻ ꓢꓷꓸ ꓪꓴꓸ ꓓꓵ ꓗꓸ ꓔ ꓪ ꓡꓰ ꓕꓱ ꓡꓱ ꓫꓵꓽ ꓠꓻ ꓡ ꓥꓳ꓿ ꓛꓳꓼ ꓗꓪ ꓠꓬ ꓦꓬꓼ ꓟ ꓠꓻ ꓢꓷꓸ ꓦꓬꓼ ꓟ ꓧꓳꓽ ꓔ ꓪ ꓡꓰ ꓗꓷ ꓡ ꓥꓳ꓿ ꓫꓵꓽ ꓗꓪ ꓠꓬ ꓟꓬ ꓢꓶꓽ ꓘꓴꓽ ꓗꓪ ꓢꓲꓽ ꓢꓲꓽˍ ꓐꓰ ꓗꓷ ꓡꓰ ꓥꓳ꓿ ꓣꓳ ꓟꓬ ꓢꓶꓽ ꓠꓻ ꓫꓵꓽ ꓟꓽ ꓥ꓿ ꓖꓳ ꓡꓱ ꓥ ꓟꓲ ꓟꓬ ꓢꓶꓽ ꓘꓴꓽ ꓗꓪ ꓢꓲꓽ ꓢꓲꓽ ꓕꓱ ꓡꓱ ꓔꓳꓸ ꓫꓵꓽ ꓗꓷ ꓡꓰ ꓐꓷˍ ꓠꓬ ꓠꓴ ꓠꓯꓸꓼ ꓗꓪ ꓗꓳ-ꓐꓲ ꓠꓻ ꓫꓵꓽ ꓠꓷꓼ ꓡꓰꓳ ꓐꓰ ꓢꓷꓸ ꓡꓰ ꓓꓻ ꓟ ꓥ ꓡꓳ꓿ ꓖꓳ ꓡꓱ ꓠꓷꓼ ꓡꓰꓳ ꓐꓰ ꓣꓳ ꓢꓷꓸ ꓔ ꓕꓯ ꓢꓷꓸ ꓡꓰ ꓕꓯ ꓣꓳ ꓚꓲ ꓛꓬ ꓗꓪ ꓜꓽ ꓐꓳ ꓠꓹ ꓟ ꓮꓽ ꓟꓬꓹ ꓣꓳ ꓚꓬ ꓡꓳ꓿ ꓠꓻ ꓫꓵꓽ ꓣꓳ ꓠꓯꓸꓼ ꓗꓪ ꓠꓷꓼ ꓡꓰꓳ ꓔꓳꓹ ꓜꓳꓽ ꓡꓰꓳ ꓐꓯ ꓠꓬ ꓠꓴ ꓚꓲ ꓛꓬ ꓦꓲ ꓗꓪ ꓬꓲ ꓫꓱꓸ ꓫꓳꓽ ꓕꓲ ꓣꓳ ꓔꓵꓸ ꓔꓬ ꓠꓹ ꓟ ꓮꓽ ꓘꓶꓸ ꓣꓳ ꓚꓬ ꓡꓳ꓿ ꓔꓲ ꓦꓲ ꓡ ꓞꓳ ꓐꓴ ꓐꓬ ꓟꓽ ꓫꓳꓹ ꓚꓲ ꓛꓬ ꓬꓲ ꓗꓪ ꓕꓲ ꓗꓪ ꓗꓪ ꓔꓬ ꓢꓲ ꓬꓰ ꓟꓴ ꓢꓷꓸ ꓠꓯ ꓞꓲꓼ ꓫꓬꓹ ꓠ ꓗꓹ ꓡꓳ꓿ ꓖꓳ ꓡꓱ ꓠꓻ ꓫꓵꓽ ꓠꓴ ꓠꓯꓸꓼ ꓗꓪ ꓔꓳꓹ ꓜꓳꓽ ꓡꓰꓳ ꓐꓰ ꓠꓴ ꓢꓷꓸ ꓡꓰ ꓐꓷˍ ꓠꓬ ꓕꓲ ꓮꓽ ꓘꓶꓸ ꓣꓳ ꓚꓬ ꓓꓴ ꓟ ꓠꓬ ꓠꓲꓹ ꓟ ꓕꓽ ꓙꓬ ꓠꓲꓹ ꓟ ꓕꓽ ꓫꓸ꓿ ꓠꓻ ꓫꓵꓽ ꓕꓱ ꓟ ꓔꓯ ꓠꓴ ꓧꓪꓸ ꓡꓰ ꓥꓳ ꓐꓰ ꓠꓴ ꓠꓲꓹ ꓟ ꓗꓪ ꓗꓷ ꓔ ꓢꓲ ꓜꓽ ꓪꓳꓻ ꓡꓳꓸ ꓪꓳ ꓔꓯ ꓟꓽ ꓢꓪꓸ ꓥ ꓟꓲ ꓢꓯꓼ ꓙꓳ ꓠ ꓜꓽ꓿ ꓖꓳ ꓟ ꓡꓰ ꓐꓰ ꓠꓬ ꓞꓲꓼ ꓢꓲ ꓒꓽ ꓐꓴ ꓡꓰ ꓟꓸ ꓖꓶ ꓡ ꓟ ꓐꓯ ꓟꓸ ꓖꓶ ꓔ ꓟ ꓚꓱꓹ ꓔꓯ ꓙ ꓫꓱꓽ ꓢꓷ ꓠꓴ ꓦꓲ ꓘꓴꓽ ꓗꓪ ꓚꓲ ꓛꓬ ꓞꓲ ꓡꓲ ꓦꓬꓼ ꓬꓰ ꓟꓴ ꓢꓷꓸ ꓔꓬ ꓐꓷˍ ꓠꓬ ꓠꓻ ꓫꓵꓽ ꓗꓪ ꓐꓰ ꓠꓴ ꓡꓲꓹ ꓙꓰ ꓐ ꓡ ꓥꓳ꓿ ꓟꓽ ꓓ ꓟꓽ ꓢ ꓢꓯꓼ ꓦ ꓟꓽ ꓓꓻ ꓫꓵꓽ ꓗꓷ ꓡꓰ ꓗꓷ ꓡꓰ ꓐꓷˍ ꓠꓬ ꓞꓽ ꓞꓽ ꓟꓲꓽ ꓦꓲ ꓢꓯꓼ ꓫꓵꓽˍ ꓟ ꓟꓲꓽ ꓦꓲ ꓕꓴ ꓧꓪ ꓪ ꓡꓰ ꓝꓲ꓿ ꓠꓬꓲꓸ ꓠꓬꓲ ꓠꓻ ꓫꓵꓽ ꓕꓱ ꓟ ꓔꓳꓹ ꓜꓳꓽ ꓢꓷ ꓢꓯꓼ ꓟꓬ ꓖꓴ ꓡꓰ ꓢꓴ ꓙꓳˍ ꓪ ꓡꓰ ꓐꓰ ꓠꓻ ꓫꓵꓽ ꓕꓱ ꓟ ꓔꓳꓹ ꓜꓳꓽ ꓢꓷ ꓧꓪꓸ ꓡꓰ ꓢꓴˍ ꓟꓲ ꓮꓽ ꓟꓬꓹ ꓙꓳˍ ꓟ ꓪꓴꓸ ꓠꓬꓲ ꓕꓲ ꓠꓬ ꓠꓴ ꓠꓲꓹ ꓟ ꓕꓽ ꓙꓬ ꓫꓸ ꓠꓲꓹ ꓟ ꓕꓽ ꓙꓬ ꓡꓰ ꓠꓻ ꓐ ꓕꓲ ꓣꓳ ꓚꓵˍ ꓓꓴ ꓕꓱ ꓟ ꓥꓳ꓿ ꓣꓳ ꓠꓲꓹ ꓟ ꓘꓴꓽ ꓗꓪ ꓥ ꓠꓯ ꓠꓻ ꓫꓵꓽ ꓕꓱ ꓟ ꓔꓳꓹ ꓜꓳꓽ ꓡꓰꓳ ꓐꓯ ꓢꓷ ꓠꓴ ꓠꓲꓹ ꓟ ꓣꓳ ꓬꓰ ꓐꓷˍ ꓠꓬ ꓟꓬꓽ ꓠꓬꓲ ꓠꓻ ꓫꓵꓽ ꓡꓰ ꓠꓴ ꓔꓯ ꓧꓪꓸ ꓬꓰ ꓡꓰ ꓥꓳ꓿ ꓖꓳ ꓡꓰ ꓟꓽ ꓥ꓿ ꓥ ꓠꓬ ꓠꓻ ꓫꓵꓽ ꓕꓱ ꓟ ꓗꓪ ꓐꓰ ꓧꓪꓸ ꓓꓻ ꓡꓰ ꓥ ꓐꓰ ꓠꓲꓹ ꓟ ꓗꓪ ꓗꓽ ꓓꓵꓽ ꓙꓽ ꓞꓰꓹ ꓦ ꓢꓲ ꓬꓲ ꓙꓲꓽ ꓙꓳˍ ꓟ ꓛꓳ ꓙꓲꓽ ꓙꓳˍ ꓟ ꓮꓽ ꓙꓵ ꓔꓯ ꓛꓳ ꓢꓷ ꓞꓳ ꓙꓳ ꓞꓯꓹ ꓔꓬ ꓓꓴ ꓬꓰ ꓡꓯ꓿ ꓠꓻ ꓫꓵꓽ ꓕꓱ ꓟ ꓔꓯ ꓦ ꓦ ꓕꓽ ꓛ꓿ ꓟꓬꓽ ꓠꓬꓲ ꓞꓲ ꓪꓴꓽ ꓢꓴ ꓮꓽ ꓘꓶꓸ ꓬꓰ ꓟꓳ ꓛꓲˍ ꓟ ꓥ ꓡꓳ꓿ ꓠꓬꓲꓸ ꓠꓬꓲ ꓣꓳ ꓟꓵꓽ ꓣꓳ ꓡꓳ ꓗꓪ ꓠꓻ ꓫꓵꓽ ꓕꓱ ꓟ ꓮꓽ ꓟꓬꓹ ꓛꓱ ꓔꓬꓳ ꓐꓰ ꓬꓲ ꓓꓳꓽ ꓑ ꓙꓽ꓿ ꓣꓳ ꓠꓯꓸꓼ ꓗꓪ ꓠꓻ ꓫꓵꓽ ꓔꓳꓹ ꓜꓳꓽ ꓡ ꓥ ꓟꓲ ꓪꓴ-ꓢ ꓔꓯˍ ꓟꓲ ꓪꓽ ꓘꓴ ꓢꓷ ꓠꓬ ꓞꓲꓼ ꓢꓲ ꓒꓽ ꓐꓴ ꓡꓰ ꓐꓯ ꓟꓸ ꓖꓶ ꓡ ꓟ ꓬꓲ ꓚꓱꓹ ꓔꓯ ꓙ ꓫꓱꓽ ꓢꓷ ꓠꓻ ꓫꓵꓽ ꓗꓪ ꓐꓰ ꓡꓲꓹ ꓙꓰ ꓐ ꓡ ꓠꓽ ꓢꓯꓼ ꓕꓲ ꓓꓴ ꓬꓲ ꓡꓯ꓿ ꓛꓲ ꓡ ꓟ ꓦꓬꓼ ꓠꓬꓲ ꓗꓪ ꓫꓵꓽ ꓫꓵꓽ ꓪꓽ ꓪꓽ ꓮꓸ ꓓꓲꓽ ꓗꓹ ꓛꓲˍ ꓟ ꓑꓮꓲ ꓔꓯ ꓧꓳꓹ ꓣꓴ ꓪ ꓡꓰ ꓝꓲ꓿ ꓠꓻ ꓫꓵꓽ ꓗꓪ ꓐꓰ ꓡꓲꓹ ꓙꓰ ꓢꓷ ꓧꓪꓸ ꓧꓪ ꓝꓮꓲ ꓤꓲ ꓡꓯꓽ ꓘꓳ ꓡꓯ꓿ ꓮꓽ ꓙꓵ ꓢꓴ ꓧꓪꓸ ꓧꓪ ꓔꓬ꓿